ꓮꓽ ꓙꓵ ꓢꓴ ꓧꓪ ꓧꓪ꓾ ꓠꓬꓲꓸ ꓠꓬꓲ ꓟ ꓢꓲ ꓫꓬ ꓕꓳ ꓶ ꓝꓲ ꓔꓯ ꓵ ꓩꓴ ꓡ ꓥꓳ꓿ ꓡꓴꓽ ꓘꓹ ꓕꓳ ꓶ 11 ꓕꓱ 15 ꓝꓲꓸ ꓗꓪ ꓐꓰ 26 ꓝꓲꓸ ꓗꓪ ꓛꓲ ꓵ ꓥꓳ꓿ ꓖꓳ ꓡꓱ ꓥ ꓟꓲ ꓬꓲ ꓪꓽ ꓕꓱ ꓐꓱ ꓠꓬ ꓬꓲ ꓠꓽ ꓠꓲꓽ ꓪ ꓔꓲ ꓐꓲ-ꓜꓲ-ꓐꓶ ꓢꓯꓼ ꓗꓪ ꓐꓰ ꓠꓲꓽ ꓗ ꓡꓳ ꓐꓯˍ ꓡꓳ꓿ ꓝꓮꓲ ꓕꓱ ꓐꓱ ꓠꓬ ꓬꓰ-ꓢꓴ ꓔꓯ ꓫꓵꓽ ꓠꓬꓲ ꓢꓲ ꓟꓴꓽ ꓗꓪ ꓗꓪ ꓐꓰ ꓥꓪ ꓠꓴꓽ ꓔꓯ ꓢꓷꓸ ꓡꓰ ꓓꓴ ꓕꓲ ꓟꓽ ꓟꓳꓸ ꓖꓶ ꓡꓰ ꓐꓯˍ ꓡꓳ꓿ ꓬꓰ-ꓢꓴ ꓠꓽ ꓬꓲ ꓪꓽ ꓓꓴꓽ ꓙꓽ ꓔꓬ ꓟ ꓔꓯ ꓢꓷꓸ ꓠꓬꓲ ꓬꓲ ꓪꓽ ꓔꓯ ꓮ ꓡꓲ ꓕꓲ ꓗꓴꓷꓼ ꓟꓲ ꓬꓲ ꓗꓪ ꓗꓪ ꓡꓰ ꓢꓲ ꓒꓳꓹ ꓡꓰ ꓧꓪꓹ ꓠꓬ ꓐꓬ ꓡꓰˍ ꓥꓳ꓿ ꓮ ꓡꓲ ꓕꓲ ꓦꓲ ꓢꓴˍ ꓟꓲ ꓚꓲ ꓛꓬ ꓕꓲ ꓦꓲ ꓢꓴ ꓐꓰ ꓔꓳꓹ ꓡꓰ ꓘꓪ ꓠꓬ ꓜꓲ ꓞꓹ ꓟꓽ ꓘꓳ꓿ ꓢ-ꓓꓰ ꓠꓬ ꓚꓲ ꓛꓬ ꓐꓰ ꓒꓳꓹ ꓡꓰ ꓧꓳ ꓕꓯ ꓠꓽ ꓬꓲ ꓗꓴꓷꓼ ꓮ ꓡꓲ ꓐꓰ ꓔꓳꓹ ꓞꓹ ꓘꓴ ꓢꓰ꓿ ꓠꓴ ꓪꓽ ꓠꓽ ꓥꓪ ꓔꓯ ꓐꓲ-ꓜꓲ-ꓐꓶ ꓢꓯꓼ ꓗꓪ ꓐꓰ ꓠꓲꓽ ꓗ ꓡꓳ ꓐꓯˍ ꓡꓳ꓿ ꓥꓪ ꓠꓬ ꓐꓲ-ꓜꓲ-ꓐꓶ ꓢꓯꓼ ꓗꓪ ꓐꓰ ꓠꓲꓽ ꓗ ꓕꓯ ꓠꓽ ꓠꓴ ꓪꓽ ꓮ ꓐꓲ ꓐꓴ ꓠꓲꓽ ꓗ ꓟ ꓠꓬ ꓮꓽ ꓟ ꓢꓯꓼ ꓗꓪ ꓐꓰ ꓥ ꓡ꓿ ꓖꓳ ꓡꓱ ꓠꓬꓲ ꓬꓲ ꓪꓽ ꓠꓬ ꓠꓴ ꓪꓽ ꓔꓯ ꓑꓯ ꓞꓳ ꓢꓴ ꓬꓰˍ ꓥꓳ꓿ ꓖꓳ ꓡꓱ ꓥ ꓟꓲ ꓥꓪ ꓠꓬ ꓪꓴ-ꓢ ꓪꓽ ꓠꓬꓲˍ ꓟ ꓢꓯꓼ ꓗꓪ ꓐꓰ ꓠꓲꓽ ꓗ ꓕꓯ ꓠꓽ ꓪꓴ-ꓢ ꓗꓴꓷꓼ ꓠꓬ ꓠꓴ ꓪꓽ ꓗꓳ ꓡꓳꓸ ꓗꓪ ꓬꓰ ꓡ ꓟ ꓥ ꓡꓳ꓿ ꓢꓯꓸ ꓙꓳ ꓒ ꓠꓬ ꓟꓯꓼ ꓶꓻ ꓔꓯ ꓕ ꓠꓬ ꓐꓰ ꓬꓲ ꓚꓲ ꓛꓬ ꓬꓲ ꓔꓯ ꓦꓵꓹ ꓠꓬꓲ ꓔ ꓠꓬ ꓬꓲ ꓙꓳˍ ꓟ ꓮꓽ ꓙꓵˍ ꓟꓲ ꓮꓸ ꓫꓵ ꓟꓽ ꓘꓳ ꓟꓽ ꓟꓳꓻ ꓓꓽ ꓥꓳ꓿ ꓖꓳ ꓡꓱ ꓥ ꓟꓲ ꓬꓲ ꓢꓶꓸ ꓟꓽ ꓢꓲ ꓢꓯꓼ ꓙꓳˍ ꓟ ꓕꓲ ꓣꓳ ꓡ ꓢꓲ ꓬꓲ ꓔꓯ ꓓꓶꓽ ꓧꓪꓸ ꓡꓰ ꓕꓯ ꓠꓽ ꓬꓲ ꓪꓽ ꓪꓴꓸ ꓖꓴ ꓔ ꓟ ꓟꓯꓼ ꓶꓻ ꓮꓽ ꓙꓵ ꓦꓴ ꓔꓯꓹ ꓙꓰ ꓢꓲ ꓬꓲ ꓖꓴꓽ ꓙꓴꓽ ꓔꓯˍ ꓟꓲ ꓬꓲ ꓪꓽ ꓐꓱ ꓡꓰ ꓧꓪ ꓥꓳ꓿ ꓥꓪ ꓔꓯ ꓟꓽ ꓛꓳ ꓢꓴ ꓠꓬ ꓥꓪ ꓔꓯ ꓔꓳꓹ ꓢꓴ ꓥ ꓡꓳ꓿ ꓥꓪ ꓐꓰ ꓫꓸ ꓜꓲ ꓢꓴ ꓥ ꓠꓬ ꓒꓬꓱꓽ ꓙꓰ ꓜꓲ ꓢꓴ ꓥ ꓡꓳ ꓐꓯˍ ꓡꓳ꓿ ꓝꓮꓲ ꓬꓰ-ꓢꓴ ꓡꓰ ꓦꓶꓸ ꓟ ꓦ ꓠꓬ ꓡ ꓞꓳ ꓗꓳ ꓓꓱꓽ ꓗꓪ ꓐꓰ ꓓꓳ ꓙꓰ ꓗꓸ ꓠꓯ ꓡꓲ ꓛꓲ ꓟꓴꓽ ꓙꓲꓽ ꓗꓪ ꓗꓳꓸ ꓙꓰ ꓢꓲ ꓠꓽ ꓖꓴ ꓧꓪ ꓟꓽ ꓟꓶ ꓠꓬꓲ ꓬꓲ ꓠꓬ ꓥꓪ ꓠꓽ ꓥꓪ ꓓꓴꓽ ꓡ ꓖꓴ ꓦꓲ ꓗꓪ ꓬꓲꓼ ꓙꓰˍ ꓥꓳ꓿ ꓬꓲ ꓡꓽ ꓛꓲ ꓡ ꓠꓬ ꓦꓲ ꓫꓬꓻ ꓫꓬꓻ ꓡꓰ ꓫꓴꓹ ꓖꓶ ꓢꓲ ꓐꓲ ꓐꓬ ꓡꓰ ꓫꓬꓻ ꓔ ꓟ ꓔꓯ ꓟꓳꓻˍ ꓡꓳ꓿ ꓖꓳ ꓡꓱ ꓠꓬ ꓬꓲ ꓙꓰ ꓢꓲ ꓬꓲ ꓢꓶꓸ ꓟꓽ ꓢꓲ ꓦꓶꓸ ꓟ ꓠꓲꓽ ꓫꓵꓽ ꓟ ꓔꓯ ꓧꓳꓽ ꓔꓯꓹ ꓡ ꓢꓲ ꓠꓬꓲ ꓬꓲ ꓪꓽ ꓮꓽ ꓙꓵ ꓓꓴꓽ ꓡꓰ ꓢꓲ ꓗꓳ ꓗꓪ ꓔꓬ ꓡ ꓡꓳ꓿ ꓖꓳ ꓡꓱ ꓠꓬ ꓡꓽ ꓞꓳ ꓖꓳ ꓕꓲ ꓣꓳ ꓔꓯ ꓗꓸ ꓠꓯꓸ ꓗꓷ ꓡꓰˍ ꓟ ꓠꓬ ꓧꓶꓸ ꓕꓯ ꓟꓽ ꓢꓶꓸ ꓟꓽ ꓞꓲ ꓡꓰ ꓥꓳ ꓐꓯˍ ꓡꓳ꓿ ꓮ ꓟꓶ ꓵ ꓗ ꓟ ꓠꓬ ꓪꓴ-ꓢ ꓬꓲ ꓢꓲ ꓫꓬꓹ ꓕꓶꓻ ꓗꓪ ꓐꓰ ꓥ ꓡꓳ꓿